ꓮ ꓟꓶ ꓣꓱꓽ ꓠꓹ ꓟ ꓠꓬ ꓬꓳ-ꓦ ꯊꓳ ꓶ 1 ꓕꓱ 35 ꓝꓲ ꓗꓪ ꓐꓰ 42 ꓝꓲ ꓗꓪ ꓛꓲ ꓥ ꓡꓳ꓿ ꓗꓸ ꓠꓯꓸ ꓕꓲ ꓠꓬꓲ ꓗꓪ ꓬꓳ-ꓦ ꓠꓬ ꓬꓲ ꓛꓳꓽ ꓒꓰꓹ ꓠꓬꓲꓽ ꓣꓳˍ ꓐꓰ ꓦꓰꓼ ꓞꓹ ꓕꓯ ꓬꓰ-ꓢꓴ ꓙ ꓖꓴ ꓫꓵꓽ ꓖꓳ ꓙꓰˍ ꓟ ꓔꓯ ꓡꓳꓸ ꓟꓳꓻ ꓠꓬ ꓠꓬꓲꓸ ꓠꓹ ꓪꓴ-ꓢ ꓬꓲ ꓮ ꓐꓲ ꓤ ꓐꓯˍ ꓡꓳ꓿ ꓬꓲ ꓐꓯˍ ꓟ ꓔꓯ ꓛꓳꓽ ꓒꓰꓹ ꓖꓳ ꓠꓬꓲꓽ ꓣꓳ ꓑ ꓙꓽ ꓗꓷ ꓠꓬ ꓬꓰ-ꓢꓴ ꓔꓯ ꓛꓳ ꓙꓰˍ ꓡꓳ꓿ ꓬꓰ-ꓢꓴ ꓔꓲ ꓒꓳꓹ ꓢꓲ ꓬꓲ ꓪꓽ ꓛꓳ ꓡ ꓟ ꓔꓯ ꓟꓳꓻ ꓗꓷ ꓠꓬ ꓠꓴ ꓪꓽ ꓮꓸ ꓫꓵ ꓧꓪꓸ ꓡ ꓐꓯˍ ꓡꓳ꓿ ꓖꓳ ꓕꓯ ꓬꓲ ꓪꓽ ꓡꓰ ꓟꓸ ꓒꓽꓳ ꓠꓴ ꓔꓬ ꓖꓴ ꓮ ꓡꓲ ꓗꓪ ꓥ ꓡ ꓐꓰ ꓠꓽ ꓠꓬꓲˍ ꓡꓳ꓿ ꓬꓲ ꓡꓰ ꓬꓲ ꓪꓽ ꓔꓯ ꓡꓰ ꓖꓳ ꓡꓱ ꓠꓬ ꓠꓴ ꓪꓽ ꓢꓷꓸ ꓡꓰˍ ꓥꓳ ꓐꓯ ꓖꓶ ꓗꓷ ꓠꓬ ꓬꓲ ꓪꓽ ꓡ ꓢꓲ ꓬꓲ ꓔꓬ ꓖꓴ ꓟꓳꓻ ꓡꓰꓳ꓿ ꓖꓳ ꓕꓲ ꓠꓬꓲ ꓬꓲ ꓪꓽ ꓠꓬ ꓬꓰ-ꓢꓴ ꓐꓰ ꓕꓲ ꓪꓽ ꓔꓬ ꓡꓳ꓿ ꓖꓳ ꓕꓲ ꓠꓬ ꓟꓶꓽ ꓘꓶꓽ ꓡꓲ ꓚꓵ ꓛꓲ ꓥ ꓡꓳ꓿ ꓬꓳ-ꓦ ꓐꓯˍ ꓟ ꓑ ꓙꓽ ꓗꓷ ꓢꓲ ꓬꓰ-ꓢꓴ ꓔꓯ ꓛꓳ ꓙꓰˍ ꓟ ꓖꓳ ꓠꓬꓲꓽ ꓣꓳ ꓗꓪ ꓟ ꓕꓲ ꓣꓳ ꓠꓬ ꓢꓲ-ꓟꓴ ꓒꓲ-ꓕꓱ ꓬꓲ ꓠꓬꓲ ꓤ ꓮꓸ ꓓꓵ ꓣꓳ ꓥ ꓡꓳ꓿ ꓬꓲ ꓠꓬ ꓬꓲ ꓮꓽ ꓬꓲꓼ ꓢꓲ-ꓟꓴ ꓔꓯ ꓧꓶꓸ ꓕꓲ ꓧꓪ ꓟꓶ ꓢꓲ ꓬꓲ ꓔꓯ ꓥꓪꓸ ꓠꓴ ꓠꓽ ꓟꓲ-ꓢ-ꓬ ꓔꓯ ꓧꓪ ꓟꓶ ꓡꓰꓳ ꓐꓯ ꓖꓶˍ ꓡꓳ꓿ ꓬꓲ ꓡꓰ ꓬꓲ ꓮꓽ ꓬꓲꓼ ꓢꓲ-ꓟꓴ ꓔꓯ ꓬꓰ-ꓢꓴ ꓔꓬ ꓗꓪ ꓧꓳꓽ ꓡ ꓡꓳ꓿ ꓬꓰ-ꓢꓴ ꓠꓬ ꓬꓲ ꓔꓯ ꓡꓳꓸ ꓔ ꓢꓲ ꓠꓴ ꓠꓬ ꓬꓳ-ꓦ ꓮ ꓐꓲ ꓢꓲ-ꓟꓴ ꓥ ꓡꓳ꓿ ꓠꓴ ꓔꓯ ꓠꓬ ꓗꓷ ꓒ ꓟꓬꓱꓺ ꓖꓶˍ ꓥꓳ ꓐꓯˍ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓴ ꓓꓳ ꓗꓪ ꓐꓰ ꓥ ꓡꓳ꓿